ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓧꓪ ꓧꓪ 2026 ꓘꓳꓼ 1 ꓦ ꓟ 22 ꓠꓬꓲ ꓗꓪ ꓐ ꓙꓽ ꓪ ꓠ ꓔ ꓟ ꓬꓲ ꓕꓲ ꓟꓳ ꓕꓲ ꓧꓶ ꓕꓲ ꓢꓲ ꓙ ꓟꓳ ꓙ ꓩꓴ ꓡ ꓥꓳ꓿ ꓢꓲ ꓫꓬ ꓕꓳ ꓶ ꓝꓲ ꓔꓱ ꓕ ꓟ ꓟꓲ ꓓꓳꓽ ꓙꓳ ꓢꓴ ꓐꓴ ꓚꓱꓹ ꓕꓲ ꓒ ꓪ ꓕꓲ ꓢꓲ ꓙ ꓟꓳ ꓙ ꓗꓷ ꓟꓴ ꓖꓪ ꓡꓰ ꓫꓴ ꓐꓴ ꓥ ꓡꓳ꓿ ꓓ ꓪꓴ ꓠꓬ ꓢꓲ ꓫꓬ ꓕꓳ ꓶ ꓝꓲ ꓔꓯ ꓠꓬ ꓕꓲ ꓒ ꓓꓳ ꓟ ꓠꓲ ꓖꓴ ꓔ ꓗꓪ ꓐꓰ ꓦ ꓢꓰ ꓪ ꓗꓷ ꓡ ꓥꓳ꓿ ꓠꓬꓲ ꓠꓯ ꓟ ꓬꓲꓼ ꓠꓬꓲ ꓤ ꓪꓳ꓿ ꓠꓬꓲ ꓠꓬꓲ ꓠꓬ ꓢꓲ ꓒꓽ ꓬꓰ-ꓢꓴ ꓠꓬ ꓧꓪꓽ ꓗꓳꓹ ꓓꓱ ꓡꓰ ꓟꓽ ꓞꓲ ꓣꓳ ꓠꓲꓹ ꓟ ꓔꓯ ꓥ ꓟꓲ ꓬꓲ ꓓꓻ ꓡꓰ ꓝꓲ ꓠꓲꓹ ꓫꓵˍ ꓡꓳ꓿ ꓖꓳ ꓟ ꓑꓶꓸ ꓓꓴ ꓬꓲ ꓔꓯ ꓙꓵꓻ ꓐꓰ ꓐꓯ ꓟ ꓟꓸ ꓟꓲ ꓝꓲ ꓗꓪ ꓐꓰ ꓣꓳ ꓠ ꓡꓳꓸ ꓓꓴ ꓥꓳ꓿ ꓟꓸ ꓟꓲ ꓝꓲ ꓠꓬ ꓟ-ꓘꓳ ꓕꓳ ꓶ 3 ꓕꓱ 7 ꓝꓲ ꓗꓪ ꓐꓰ 12 ꓝꓲ ꓗꓪ ꓟ ꓥꓳ꓿ ꓟꓸ ꓟꓲ ꓝꓲ ꓘꓴꓽ ꓗꓪ ꓠꓬ ꓢꓲ ꓒꓽ ꓬꓰ-ꓢꓴ ꓔꓬ ꓗꓪ ꓡ ꓞꓳ ꓮ ꓟꓬꓹ ꓜꓲꓼ ꓞꓲ ꓡ ꓡꓳ꓿ ꓢꓲ ꓒꓽ ꓬꓰ-ꓢꓴ ꓔꓯ ꓕꓳꓼ ꓠ ꓗꓷ ꓡꓰ ꓗꓪ ꓞꓲ ꓡ ꓞꓳ ꓟꓬꓹ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓡ ꓞꓳ ꓮ ꓟꓬꓹ ꓠꓬ ꓠꓻ ꓫꓵꓽ ꓠꓻ ꓙꓰ ꓠꓻ ꓔꓬ ꓠꓬꓲ ꓠꓲꓽ ꓜꓲꓽ ꓞꓹ ꓠꓬꓲ ꓬꓲ ꓫꓵꓹ ꓙꓰ ꓗ ꓠꓬꓲ ꓐꓰ ꓓꓻ ꓟ ꓑꓶꓸ ꓓꓴ ꓢꓲ ꓒꓽ ꓬꓰ-ꓢꓴ ꓔꓯ ꓫꓬꓹ ꓖꓶ ꓠꓹ ꓟ ꓕꓱ ꓡꓰ ꓐꓰ ꓢꓲ ꓒꓽ ꓬꓰ-ꓢꓴ ꓔꓬ ꓗꓪ ꓞꓲ ꓡ ꓟ ꓟꓳ꓿ ꓕꓱ ꓟ ꓑꓶꓸ ꓓꓴ ꓡ ꓞꓳ ꓬꓲ ꓜꓴꓻ ꓬꓲ ꓟꓯꓼ ꓠꓬ ꓢꓲ ꓒꓽ ꓬꓰ-ꓢꓴ ꓚꓳ ꓡꓳ ꓡꓳ ꓗꓪ ꓢꓲ ꓒꓽ ꓬꓰ-ꓢꓴ ꓔꓯ ꓕꓳꓼ ꓠ ꓞꓲ ꓗꓷ ꓡꓰꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓡ ꓞꓳ ꓮ ꓟꓬꓹ ꓔꓯ ꓠꓻ ꓫꓬꓹ ꓖꓶˍ ꓡꓳ꓿ ꓠꓲꓽ ꓔꓯ ꓥ ꓟꓲ ꓬꓲ ꓖꓼ ꓓꓳ ꓗꓷ ꓡꓳ꓿ ꓙꓳˍ ꓟ ꓮꓽ ꓙꓵ ꓔꓯ ꓥ ꓟꓲ ꓬꓲ ꓓꓻ ꓡꓰ ꓝꓲ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓖꓳ ꓕꓲ ꓑꓹ ꓗꓪ ꓠꓬ ꓬꓲ ꓠꓬ ꓬꓲ ꓝꓲ ꓓꓴ ꓐꓴ ꓔꓯ ꓕꓱ ꓡꓱ ꓐꓯ ꓡꓳ꓿ ꓠꓴ ꓪꓽ ꓡꓲ ꓔꓯ ꓜꓽ ꓖꓶ ꓔ꓿ ꓮ ꓡꓲꓳ ꓐꓯ ꓠꓬ ꓕꓱ ꓗꓪ ꓡ ꓞꓳ ꓮ ꓟꓬꓹ ꓙꓳ ꓠꓬꓲ ꓣꓳ ꓔꓯ ꓕꓳꓼ ꓠ ꓞꓲ ꓗꓷ ꓡꓰꓳ꓿ ꓕꓱ ꓟ ꓑꓶꓸ ꓓꓴ ꓣꓳ ꓠꓱꓸ ꓐꓯꓼ ꓕꓲ ꓖ ꓗꓪ ꓙꓰ ꓢꓲ ꓠꓬꓲ ꓣꓳ ꓠꓻ ꓫꓬꓹ ꓙꓰ ꓡꓯ ꓐꓰ ꓐꓯ ꓡꓳ꓿ ꓕꓱ ꓟ ꓠꓬ ꓢꓲ ꓒꓽ ꓬꓰ-ꓢꓴ ꓠꓬ ꓡ ꓞꓳ ꓬꓲ ꓜꓴꓻ ꓬꓲ ꓟꓯꓼ ꓔꓯ ꓠꓻ ꓫꓬꓹ ꓖꓶ ꓠꓲꓹ ꓫꓵˍ ꓟ ꓠꓲꓹ ꓟ ꓟꓽ ꓙꓳ ꓠꓬꓲ ꓟꓽ ꓥ꓿ ꓬꓲ ꓠꓬ ꓧꓪꓽ ꓗꓳꓹ ꓓꓱ ꓠꓻ ꓫꓬꓹ ꓖꓶˍ ꓟ ꓕꓯꓽ ꓢꓲ ꓢꓲ ꓒꓽ ꓬꓰ-ꓢꓴ ꓠꓬ ꓡ ꓞꓳ ꓠꓲꓹ ꓟ ꓔꓯ ꓫꓬꓻ ꓠꓲꓹ ꓫꓵˍ ꓟ ꓥꓳ꓾ ꓫꓬꓻ ꓓꓻ ꓡꓰ ꓝꓲ ꓠꓲꓹ ꓫꓵˍ ꓟ ꓥꓳ꓿ ꓕꓱ ꓟ ꓑꓶꓸ ꓓꓴ ꓞꓳ ꓤ ꓠꓲꓹ ꓟ ꓔꓯ ꓢꓲ ꓒꓽ ꓬꓰ-ꓢꓴ ꓫꓬꓹ ꓖꓶ ꓐ ꓡ ꓠꓹ ꓟ ꓠꓬ ꓢꓲ ꓒꓽ ꓬꓰ-ꓢꓴ ꓔꓯ ꓙꓵꓻ ꓠꓹ ꓟ ꓥꓳ꓿ ꓕꓱ ꓟ ꓑꓶꓸ ꓓꓴ ꓧꓪꓽ ꓗꓳꓹ ꓓꓱ ꓐꓱ ꓶ ꓡꓰ ꓡ ꓞꓳ ꓠꓬ ꓥꓳ ꓡꓳ ꓔꓬ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓠꓲꓹ ꓟ ꓐꓱ ꓶ ꓦ ꓶ ꓟꓬ ꓐꓱ ꓶ ꓥ ꓟꓲ ꓓꓻ ꓡꓰ ꓠꓹ ꓟ ꓬꓲ ꓔꓯ ꓙꓵꓻ ꓠꓹ ꓟ ꓬꓲ ꓥꓳ ꓡꓳ ꓔꓬ ꓟ ꓥꓳ꓿ ꓕꓱ ꓟ ꓑꓶꓸ ꓓꓴ ꓬꓲ ꓠꓬ ꓡ ꓞꓳ ꓮ ꓟꓬꓹ ꓔꓯ ꓫꓬꓹ ꓖꓶ ꓗꓸ ꓠꓯꓸ ꓙꓲ ꓓꓻ ꓟ ꓔꓯ ꓠꓬ ꓗꓶꓸ ꓔꓲ ꓢꓲ ꓠꓬꓲ ꓬꓲ ꓠꓬ ꓝꓮꓲ ꓕꓲ ꓖꓼ ꓗꓪ ꓙꓰˍ ꓡꓳ꓿ ꓕꓱ ꓡꓱ ꓗꓶꓸ ꓔꓲ ꓟ ꓠꓬ ꓢꓲ ꓒꓽ ꓬꓰ-ꓢꓴ ꓔꓯ ꓠꓲꓹ ꓟ ꓗꓪ ꓐꓰ ꓙꓵꓻ ꓠꓲꓹ ꓗꓪ ꓐꓰ ꓙꓵꓻ ꓢꓲ ꓠꓬꓲ ꓝꓲꓸ ꓛꓬ ꓦ ꓔꓯ ꓓꓻ ꓡꓰ ꓠꓹ ꓟ ꓧꓪꓽ ꓖꓳ ꓓꓱ ꓓꓻ ꓠꓹ ꓟ ꓥꓳ꓿ ꓕꓲ ꓟꓳ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓣꓳ ꓥ ꓟꓲ ꓢꓲ ꓒꓽ ꓬꓰ-ꓢꓴ ꓔꓬ ꓗꓪ ꓣꓳ ꓧꓪꓽ ꓖꓳ ꓓꓱ ꓐꓱ ꓶ ꓓꓻ ꓡꓰ ꓓꓴ ꓡꓰ ꓓꓰꓽ ꓔꓬ ꓡ꓿ ꓕꓱ ꓡꓱ ꓟꓽ ꓥ꓿ ꓠꓬꓲꓸ ꓠꓬꓲ ꓠꓬ ꓢꓲ ꓒꓽ ꓬꓰ-ꓢꓴ ꓠꓬ ꓣꓳ ꓔꓯ ꓕꓱ ꓟ ꓕꓯꓽ ꓢꓲ ꓠꓯꓸ ꓟ ꓣꓳ ꓠꓲꓹ ꓟ ꓗꓪ ꓠꓻ ꓓꓴ ꓮꓽ ꓙꓵ ꓓꓻ ꓡꓰ ꓠꓹ ꓟ ꓧꓪꓽ ꓖꓳ ꓓꓱ ꓡꓰ ꓟꓽ ꓞꓲ ꓠꓲꓹ ꓟ ꓗꓪ ꓓꓻ ꓡꓰ ꓠꓹ ꓟ ꓣꓳ ꓦ ꓶ ꓟꓬ ꓗꓪ ꓠꓻ ꓓꓴ ꓓꓴ ꓠꓹ ꓟ ꓮꓽ ꓙꓵ ꓢꓲ ꓒꓽ ꓬꓰ-ꓢꓴ ꓡꓰ ꓫꓬꓹ ꓖꓶ ꓠꓹ ꓟ ꓐꓱ ꓶ ꓣꓳ ꓠꓬ ꓬꓲ ꓔꓯ ꓙꓵꓻ ꓢꓲ ꓠꓬꓲ ꓘꓴꓻ ꓓꓰꓽ ꓠꓹ ꓟ ꓢꓲ ꓒꓽ ꓬꓰ-ꓢꓴ ꓣꓳ ꓔꓯ ꓕꓱ ꓡꓱ ꓐꓰ ꓠꓲꓹ ꓟ ꓙꓳˍ ꓡꓳ꓿ ꓕꓱ ꓕꓲ ꓐ ꓟꓲ ꓓꓳꓽ ꓙꓳ ꓢꓴ ꓐꓴ ꓚꓱꓹ ꓔꓯ ꓥꓯ ꓢꓲ-ꓢꓲ-ꓡꓲ-ꓬ ꓖꓴ ꓢꓲ ꓟꓲ ꓗꓪ ꓐꓰ ꓢꓷ ꓙ ꓟꓳ ꓙ ꓩꓴ ꓡ ꓥꓳ꓿ ꓧꓪ ꓧꓪ ꓠꓬꓲ ꓠꓬꓲ ꓟꓬꓱ ꓓꓳꓽ ꓙꓳ ꓢꓴ ꓐꓴ ꓚꓱꓹ ꓔꓯ ꓐꓯ ꓟꓴ ꓖꓶˍ ꓟ ꓚꓱꓹ ꓗꓪ ꓢꓯꓸ ꓐꓱ ꓔꓯ ꓟ ꓗꓪ ꓟꓬꓱ ꓓꓳꓽ ꓙꓳˍ ꓟ ꓙꓯ ꓗꓲ ꓛꓬ ꓟꓸ ꓟꓲ ꓔꓯ ꓐꓯ ꓟꓴ ꓖꓶ ꓩꓴ ꓡ ꓥꓳ꓿ ꓬꓲ ꓦꓵ ꓟꓬꓱ ꓠꓬ ꓛꓬ ꓗꓳ ꓛꓬ ꓥ ꓡꓳ꓿ ꓬꓲ ꓠꓬ ꓢꓯꓸ ꓐꓱ ꓔꓯ ꓢꓴ ꓐꓲ ꓞꓲ ꓡꓯꓼ ꓢꓷ ꓢꓴ ꓕꓲ ꓣꓳ ꓥ ꓡꓳ꓿ ꓬꓲ ꓔꓯ 1954 ꓘꓳꓼ 4 ꓦ 7 ꓠꓬꓲ ꓕꓯ ꓦꓳ ꓗꓳ ꓪꓲ-ꓔꓳ-ꓣꓲ-ꓬ ꓒꓲ ꓗꓪ ꓦꓵꓻ ꓔ ꓡꓳ꓿ ꓬꓲ ꓑꓹ ꓐ ꓟꓬꓱ ꓠꓬ ꓛꓬ ꓢꓲ ꓥ ꓢꓲ ꓬꓲ ꓟꓹ ꓟ ꓔꓯ ꓠꓬ ꓡꓲ-ꓡꓲ ꓛꓬ ꓐꓰ ꓟꓬꓱ ꓔ ꓡꓳ꓿ ꓬꓲ ꓑꓹ ꓐ ꓟꓹ ꓟ ꓠꓬ ꓧꓶꓽ ꓟꓵꓽ ꓗꓪ ꓐꓰ ꓟꓯꓼ ꓛꓲ ꓑꓬ ꓢꓴ ꓐꓴ ꓥ ꓢꓲ ꓦꓳ ꓗꓳ ꓗꓪ ꓟ ꓩ-ꓣꓯ ꓗꓴꓷꓼ ꓐꓰ ꓙꓻ ꓡꓯꓽ ꓘꓳ ꓖꓴ ꓗꓪ ꓟꓬꓱ ꓬꓰ ꓔꓬ ꓡꓳ꓿ 1960 ꓘꓳꓼ ꓕꓯ ꓛꓬ ꓬꓲ ꓑꓹ ꓐ ꓠꓬ ꓮ-ꓟꓷ-ꓣꓲ-ꓗꓷ ꓗꓴꓷꓼ ꓐꓰ ꓙꓻ ꓡꓯꓽ ꓘꓳ ꓖꓴ ꓗꓪ ꓟꓬꓱ ꓬꓰ ꓠꓹ ꓟ ꓮꓴ-ꓢꓴ-ꓣꓷ-ꓡꓲ-ꓬ ꓗꓴꓷꓼ ꓘꓯ-ꓐ-ꓣ ꓗꓪ ꓝꓲ ꓩ ꓟꓽ ꓟꓶ ꓗꓷꓳ꓿ ꓖꓳ ꓕꓲ ꓘꓳꓼ ꓗꓪ ꓛꓬ ꓠꓬ ꓞꓲ ꓐꓶ ꓛꓲˍ ꓟ ꓐꓰ ꓞꓲ ꓡꓯꓼ ꓢꓳ ꓠꓹ ꓟ ꓐꓱ ꓶ ꓦꓳ ꓗꓳ ꓗꓪ ꓙꓳˍ ꓟ Chinese Opera Research Institute ꓗꓪ ꓝꓲ ꓩ ꓟꓽ ꓟꓶ ꓗꓷꓳ꓿ 1962 ꓘꓳꓼ ꓛꓬ 8 ꓘꓳꓼ ꓞꓲ ꓕꓯ ꓬꓲ ꓠꓬ ꓬꓲ ꓪꓽ ꓐꓴ ꓜꓴ ꓗꓪ ꓐ ꓢꓴ ꓐꓴ ꓐꓰ Beat and Little One Team ꓐ ꓟꓬꓱ ꓔ ꓟ ꓢꓯꓸ ꓐꓬꓱꓽ ꓗꓪ ꓐ ꓗꓷꓳ꓿ ꓕꓱ ꓟ ꓠꓬ ꓛꓲ ꓡ ꓠꓹ ꓟ ꓕꓲ ꓘꓳꓼ ꓗꓪ The Love It Up ꓐꓯ ꓟ ꓢꓯꓸ ꓐꓬꓱꓽ ꓝꓮꓲ ꓕꓲ ꓟ ꓗꓪ ꓔ ꓪ ꓓꓴ ꓒꓵꓽ ꓡ ꓗꓷꓳ꓿ ꓗꓽ ꓠꓯ ꓬꓲ ꓠꓬ Come Drink With Me ꓐꓰ A Touch of Zen ꓢꓯꓸ ꓐꓬꓱꓽ ꓗꓪ ꓟꓲ ꓐ ꓗꓷꓳ꓿ ꓬꓲ ꓠꓬ ꓐꓴ-ꓣꓴ-ꓢ ꓡꓲ ꓬꓲ Fist of Fury ꓐꓰ Enter the Dragon ꓢꓯꓸ ꓐꓬꓱꓽ ꓗꓪ ꓢꓲ-ꓔꓯ-ꓟꓯ ꓬꓰ ꓖꓶ ꓗꓷꓳ꓿ ꓬꓲ ꓞꓲꓼ 19 ꓘꓳꓼ ꓙꓳ ꓡ ꓟ 1973 ꓘꓳꓼ ꓕꓯ ꓛꓬ ꓠꓬ Kingdom of Tiger Leader ꓢꓯꓸ ꓐꓬꓱꓽ ꓗꓪ ꓬꓲ ꓓꓽ ꓪꓴꓸ ꓟ ꓟꓰ-ꓙ ꓣꓳ ꓐꓯ ꓟ ꓢꓯꓸ ꓐꓬꓱꓽ ꓔꓯ ꓖꓴ ꓗꓪ ꓣꓳ ꓚꓬ ꓟ ꓕꓲ ꓣꓳ ꓒꓵꓽ ꓡ ꓗꓷꓳ꓿ ꓝꓮꓲ ꓠꓬ All in the Family ꓟꓬꓱ ꓔ ꓟ ꓪꓽ ꓛꓱꓹ ꓗ ꓓꓴ ꓧꓶꓽ ꓡꓲ ꓓꓴ ꓢꓯꓸ ꓐꓬꓱꓽ ꓗꓪ ꓐ ꓗꓷꓳ꓿ 1976 ꓕꓯ ꓬꓲ ꓠꓬ ꓮꓴ-ꓢꓴ-ꓣꓷ-ꓡꓲ-ꓬ ꓗꓪ ꓬꓲ ꓕꓲ ꓦꓲ ꓢꓴ ꓔꓬ ꓗꓪ ꓙꓰ ꓢꓲ ꓦꓲ ꓫꓬ ꓖꓴ ꓗꓪ ꓟꓬꓱꓽ ꓬꓰ ꓪꓴꓸ ꓓꓴ ꓗꓷꓳ꓿ ꓬꓲ ꓟꓬꓱꓽ ꓬꓰ ꓖꓴ ꓗꓪ ꓬꓲ ꓔꓯ ꓣꓱꓽ ꓙ ꓢꓴ ꓙꓯ ꓪꓴꓻ ꓠꓬꓲ ꓬꓲ ꓠꓬ ꓙꓯ ꓗꓲ ꓐꓯ ꓟ ꓟꓬꓱꓽ ꓟꓶ ꓗꓷꓳ꓿ 1976 ꓕꓯ ꓦꓳ ꓗꓳ ꓗꓪ ꓟ ꓢꓯꓸ ꓐꓬꓱꓽ ꓫꓬꓹ ꓢꓴ ꓐꓴ ꓐꓱ ꓶ ꓒꓴ ꓔꓳꓹ ꓙ ꓢꓴ ꓪꓰ-ꓡꓲ ꓛꓬ ꓡꓰ ꓬꓲ ꓔꓯ ꓢꓲ-ꓔꓯ-ꓟꓯ ꓬꓲ ꓖꓶ ꓠꓹ ꓟ ꓘꓴˍ ꓟ ꓪꓴꓻ ꓠꓬꓲ ꓬꓲ ꓠꓬ ꓢꓯꓸ ꓐꓱ ꓔꓯꓸ ꓟ ꓗꓪ ꓝꓮꓲ ꓕꓲ ꓧꓪ ꓟꓬꓱꓽ ꓬꓰ ꓗꓷꓳ꓿ ꓢꓯꓸ ꓐꓱ ꓖꓳ ꓟ ꓔꓯ Fury of Fist of New ꓐꓰ ꓟꓬꓱꓽ ꓔ ꓟ ꓥ ꓢꓲ ꓖꓳ ꓟ ꓘꓴꓽ ꓗꓪ ꓣꓴ ꓚꓱꓹ ꓢꓴ ꓠꓬ ꓛꓬꓸ ꓥ ꓡꓳ꓿ 1978 ꓕꓯ ꓛꓬꓸ ꓠꓬ Snake in the Eagle's Shadow ꓐꓯ ꓟ ꓢꓯꓸ ꓐꓱ ꓔꓯ ꓗꓷꓳ꓿ ꓖꓳ ꓟ ꓠꓬ ꓬꓲ ꓔꓯ ꓟꓬꓱꓽ ꓓꓳꓽ ꓓꓳ ꓡ ꓝꓲˍ ꓟ ꓥ ꓡꓳ꓿ 1978 ꓘꓳꓼ ꓕꓯ ꓬꓲ ꓠꓬ ꓮꓲ-ꓫꓬ ꓗꓴꓷꓼ ꓐꓴ ꓗꓪ ꓞꓳ ꓤ ꓮꓽ ꓟꓬꓹ ꓠꓲꓹ ꓒꓴˍ ꓟ ꓞꓲ ꓡꓯꓼ ꓢꓷꓸ ꓢꓴ ꓢꓴ-ꓑ-ꓢ-ꓔ ꓕꓲ ꓣꓳ ꓐꓯ ꓢꓲ ꓐꓯ ꓑꓶˍ ꓟ ꓟꓶ ꓗꓷꓳ꓿ 1980 ꓕꓯ ꓬꓲ ꓪꓴꓸ ꓟ ꓢꓯꓸ ꓐꓬꓱꓽ ꓥ ꓟ The Young Master ꓔꓯ ꓓꓵꓽ ꓗꓷꓳ ꓓꓶ ꓗꓷꓳ꓿ 1982 ꓕꓯ ꓬꓲ ꓠꓬ Dragon Lord ꓟꓬꓱꓽ ꓔ ꓟ ꓢꓯꓸ ꓐꓬꓱꓽ ꓗꓪ ꓐ ꓗꓷꓳ꓿ 1982 ꓕꓯ ꓛꓬꓸ ꓠꓬ Taiwanese ꓢꓯꓸ ꓐꓬꓱꓽ ꓔꓯ ꓢꓴ ꓙꓳ-ꓪ ꓡꓲ ꓐꓯ ꓢꓲ ꓢꓷꓸ ꓔ ꓟ ꓡꓲ ꓩꓴ ꓚ ꓐꓰ ꓡꓯꓼ ꓒꓯꓹ ꓚ ꓗꓷꓳ꓿ ꓖꓳ ꓕꓲ ꓘꓳꓼ ꓗꓪ ꓬꓲ ꓪꓽ ꓐꓴ ꓠꓬ ꓟꓴꓽ ꓖꓪ ꓖꓪ ꓢꓴ ꓐꓰ ꓢꓯꓸ ꓐꓬꓱꓽ ꓔꓯ ꓢꓴ ꓥ ꓟ ꓙꓰ-ꓢꓲ ꓛꓬꓸ ꓟꓬꓱꓽ ꓔ ꓟ ꓤ ꓕꓲ ꓣꓳ ꓙꓳ ꓡ ꓗꓷꓳ꓿ 1983 ꓕꓯ ꓛꓬꓸ ꓠꓬ Project A ꓢꓯꓸ ꓐꓬꓱꓽ ꓔꓯ ꓗꓷ ꓢꓲ ꓖꓳ ꓟ ꓠꓬ ꓦꓳ ꓗꓳ ꓢꓯꓸ ꓐꓬꓱꓽ ꓡꓯꓼ ꓫꓴ ꓖꓶ ꓑꓮꓲ ꓗꓪ The Best Action Design ꓡꓯꓼ ꓫꓴ ꓟꓶ ꓗꓷꓳ꓿ 1985 ꓘꓳꓼ ꓕꓯ ꓛꓬꓸ ꓠꓬ Police Story ꓢꓯꓸ ꓐꓬꓱꓽ ꓗꓪ ꓐ ꓗꓷꓳ꓿ ꓖꓳ ꓟ ꓠꓬ ꓦꓳ-ꓡꓲ-ꯋꯨ ꓪꓽ ꓫꓴꓸ ꓗꓹ ꓓꓴ ꓢꓯꓸ ꓐꓬꓱꓽ ꓥ ꓡꓳ꓿ ꓛꓬꓸ ꓠꓬ 1989 ꓘꓳꓼ ꓕꓯ Jackie Chan Stuntman Association ꓜꓴꓽ ꓔꓯ ꓫꓬꓻ ꓔꓶ ꓗꓷꓳ꓿ 1988 ꓕꓯ ꓬꓲ ꓠꓬ Armor of God ꓢꓯꓸ ꓐꓬꓱꓽ ꓔꓯ ꓗꓷ ꓢꓲ ꓐꓳꓽ ꓮꓳ-ꓩꓲ ꓗꓪ ꓗꓴꓷꓼ ꓘꓴꓽ ꓗꓪ ꓮꓽ ꓟꓬꓹ ꓧꓪꓸ ꓡꓰ ꓟ ꓢꓯꓸ ꓐꓬꓱꓽ ꓒꓱꓼ ꓡ ꓗꓷꓳ꓿ ꓛꓬꓸ ꓠꓬ Golden Wave ꓟꓬꓱꓽ ꓔ ꓟ ꓢꓯꓸ ꓐꓬꓱꓽ ꓫꓬꓻ ꓟ ꓗꓳ-ꓒ-ꓠꓲ ꓔꓯ ꓟꓲ ꓔꓶ ꓗꓷꓳ꓿ 1988 ꓘꓳꓼ ꓗꓪ ꓐꓰ 1998 ꓘꓳꓼ ꓘꓴꓽ ꓗꓪ ꓦꓳ-ꓡꓲ-ꯋꯨ ꓗꓪ ꓐꓰ ꓬꓲ ꓮ ꓐꓰ ꓢꓯꓸ ꓐꓬꓱꓽ ꓓꓵꓽ ꓠꓹ ꓟ ꓐꓯ ꓖꓶ ꓡ ꓡꓳ꓿ ꓖꓳ ꓢꓯꓸ ꓐꓬꓱꓽ ꓐꓴ ꓠꓬ Rumble in the Bronx, Police Story 2, Armor of God 2, Operation Condor, Police Story 3, Super Cop, Drunken Master 2 ꓐꓰ Police Story 4, First Strike ꓢꓯꓸ ꓐꓬꓱꓽ ꓐꓴ ꓥ ꓡꓳ꓿ ꓬꓲ ꓪꓴꓸ ꓕꓯ ꓛꓬꓸ ꓔꓯ ꓦꓳ-ꓡꓲ-ꯋꯨ ꓢꓯꓸ ꓐꓬꓱꓽ ꓗꓪ ꓟꓽ ꓙꓲ ꓟ ꓡ ꓞꓳ ꓬꓲ ꓖ ꓗꓪ ꓔꓯ ꓠꓹ ꓟ ꓐꓯ ꓖꓶ ꓡ ꓟꓲ ꓬꓲ ꓟꓽ ꓬꓲꓼ ꓗꓷ꓿ Police Story 3 Super Cop ꓢꓯꓸ ꓐꓬꓱꓽ ꓪꓴꓸ ꓠꓬꓲ 1993 ꓘꓳꓼ ꓕꓯ Golden Horse Film ꓑꓮꓲ ꓗꓪ ꓧꓪꓸ ꓡꓰ ꓗꓷꓳ꓿ 1998 ꓕꓯ ꓛꓬ ꓠꓬ ꓦꓳ-ꓡꓲ-ꓪꓴꓸ ꓢꓯꓸ ꓐꓬꓱꓽ ꓥ ꓟ ꓣꓯꓸ ꓮ ꓪ ꓗꓪ ꓐ ꓖꓶ ꓢꓲ ꓜꓳꓽ ꓡꓯꓽ ꓘꓪ ꓟ ꓗꓪ ꓮꓽ ꓘꓶꓸ ꓠꓻ ꓡꓰꓳ꓿ ꓛꓬ ꓠꓬ ꓟꓴ ꓡꓯ ꓢꓯꓸ ꓐꓬꓱꓽ ꓗꓪ ꓫꓸ ꓟꓬꓱ ꓔ ꓟ ꓡ ꓞꓳ ꓕꓲ ꓣꓳ ꓐꓱ ꓶ ꓢꓯꓼ ꓗꓪ ꓐꓰ ꓫꓸ ꓕꓱ ꓖꓶ ꓗꓷ ꓢꓲ ꓟꓴ ꓡꓯ ꓢꓯꓸ ꓐꓬꓱꓽ ꓘꓴꓽ ꓗꓪ ꓐꓹ ꓟ ꓟꓴ ꓗꓪ ꓟꓲ ꓬꓲ ꓗꓪ ꓔ ꓟ ꓥ ꓡꓳ꓿ 2009 ꓕꓯ ꓬꓲ ꓠꓬ ꓐꓵ-ꓓꓲ-ꓫ ꓪ ꓫꓴ ꓗꓹ ꓓꓴ ꓢꓯꓸ ꓐꓬꓱꓽ ꓔꓯ ꓢꓴ ꓡꓲ ꓲ-ꓪꓯ-ꓢ ꓐꓰ ꓘꓪ ꓩꓳ-ꓡ-ꓠꓲ ꓐꓴ ꓐꓰ ꓕꓲ ꓪꓺꓼ ꓓꓽ ꓟꓯ-ꓓꓳ-ꓡꓲ-ꓬꓴ ꓐꓯ ꓟ ꓢꓯꓸ ꓐꓬꓱꓽ ꓔꓯ ꓗꓷꓳ꓿ 2004 ꓘꓳꓼ ꓕꓯ ꓬꓲ ꓠꓬ Around the World 80 Days ꓐꓯ ꓟ ꓢꓯꓸ ꓐꓬꓱꓽ ꓗꓪ ꓐꓰ ꓧꓪꓸ ꓡꓰ ꓗꓷꓳ꓿ 2005 ꓘꓳꓼ ꓕꓯ ꓬꓲ ꓠꓬ The Huadu Chronicles: Blade of the Rose, New Police Story: The Myth ꓐꓰ ꓣꓳ-ꓐꓯ ꓐꓲ ꓦꓴ ꓢꓯꓸ ꓐꓬꓱꓽ ꓐꓴ ꓔꓯ ꓫꓬꓹ ꓓꓳ ꓗꓷꓳ꓿ 2005 ꓘꓳꓼ ꓕꓯ ꓠꓬ New Police Story ꓐꓯ ꓟ ꓢꓯꓸ ꓐꓬꓱꓽ ꓗꓪ ꓐꓰ Golden Rooster Award ꓡꓯꓼ ꓫꓴ ꓟꓶ ꓡꓰ ꓗꓷꓳ꓿ 2007 ꓘꓳꓼ ꓕꓯ ꓠꓬ Rush Hour 3 ꓢꓯꓸ ꓐꓬꓱꓽ ꓠꓬ ꓮ-ꓟꓯ-ꓣꓲ-ꓗꓷ ꓓꓳ-ꓡ 258 ꓟꓲ-ꓡꓲ-ꓬꓴ ꓛꓲ ꓟꓶ ꓗꓷꓳ꓿ ꓢꓯꓸ ꓐꓬꓱꓽ ꓖꓳ ꓟ ꓗꓪ ꓛꓬ ꓠꓬ ꓣꓳ-ꓟꓯ ꓒꓳ-ꓡꓯ-ꓢ-ꓗꓲ ꓐꓰ ꓕꓲ ꓪꓺꓼ ꓢꓯꓸ ꓐꓬꓱꓽ ꓔꓯ ꓗꓷ ꓟ ꓥꓳ꓿ 2011 ꓘꓳꓼ ꓕꓯ The Karate Kid ꓠꓬ ꓮ-ꓟꓯ-ꓣꓲ-ꓗꓷ ꓓꓳ-ꓡ 358 ꓟꓲ-ꓡꓲ-ꓬꓴ ꓛꓲ ꓟꓶ ꓗꓷ ꓢꓲ ꓛꓬ ꓐꓰ ꓪꓲ-ꓡ ꓢꓲ-ꓟꓲ ꓬꓲ ꓤ ꓙꓰ-ꓓꓯ ꓢꓲ-ꓟꓲ ꓐꓴ ꓢꓯꓸ ꓐꓬꓱꓽ ꓔꓯ ꓔ ꓟ ꓥ ꓡꓳ꓿ ꓙꓯ ꓗꓲ ꓠꓬ ꓢꓯꓸ ꓐꓬꓱꓽ ꓔꓯ ꓢꓴ ꓕꓲ ꓣꓳ ꓥ ꓟ ꓡꓰ ꓟꓽ ꓞꓲ ꓞꓲ ꓡꓯꓼ ꓢꓷꓸ ꓢꓴ ꓢꓯꓸ ꓐꓬꓱꓽ ꓔꓯ ꓢꓴ ꓐꓴ ꓔꓯ ꓧꓳꓽ ꓪꓴꓸ ꓟꓳꓻ ꓢꓴ ꓢꓯꓸ ꓐꓬꓱꓽ ꓫꓬꓹ ꓓꓳ ꓢꓴ ꓟꓴ ꓖꓪ ꓖꓪ ꓢꓴ ꓕꓲ ꓣꓳ ꓥ ꓡꓳ꓿ ꓬꓲ ꓠꓬ 18 ꓘꓳꓼ ꓕꓯ ꓡꓰ ꓢꓯꓸ ꓐꓬꓱꓽ ꓔꓯ ꓪꓴꓸ ꓓꓴ ꓗꓷ ꓟ ꓥꓳ꓿ ꓬꓲ ꓐꓹ ꓐ ꓛꓬꓻ ꓠꓬ ꓧꓶꓽ ꓟꓯꓼ ꓐꓴ ꓐꓱ ꓶ ꓘꓳ ꓢꓴ ꓢꓴ ꓐꓰ ꓣꓱꓽ ꓙ ꓢꓴ ꓕꓲ ꓣꓳ ꓥ ꓡꓳ꓿ ꓬꓲ ꓟꓹ ꓟ ꓡꓲ-ꓡꓲ ꓠꓬ ꓢꓲ-ꓔꓯ ꓕꓯ ꓢꓲ ꓗꓪ ꓛꓲ ꓡꓱ ꓡꓯꓼ ꓡꓱ ꓟꓸ ꓖꓶ ꓢꓴ ꓕꓲ ꓣꓳ ꓥ ꓡꓳ꓿ ꓙꓯ ꓗꓲ ꓛꓬ ꓠꓬ ꓕꓳ ꓶ ꓢꓳ ꓪꓴꓸ ꓔꓴ ꓕꓯ ꓡꓰ ꓢꓳ ꓟꓽ ꓧꓪꓸ ꓡꓰ ꓢꓴ ꓥ ꓡꓳ꓿ ꓬꓲ ꓐꓹ ꓐ ꓟꓹ ꓟ ꓐꓴ ꓮꓴ-ꓢꓴ-ꓕꓱ-ꓡꓲ-ꓬ ꓗꓪ ꓟꓬꓱꓽ ꓧꓪ ꓙꓰ ꓕꓯ ꓬꓲ ꓠꓬ ꓐꓳ-ꓓ ꓢꓳ ꓦꓲ ꓗꓪ ꓔꓲꓹ ꓬꓲ ꓪꓽ ꓡꓰꓳ꓿ ꓙꓯ ꓗꓲ ꓠꓬ 1984 ꓘꓳꓼ ꓕꓯ ꓡꓰ ꓢꓯꓸ ꓐꓬꓱꓽ ꓮꓯ-ꓐꓳ 20 ꓟ ꓫꓬꓹ ꓓꓳ ꓗꓷ ꓢꓲ ꓘꓯ-ꓕꓳ-ꓠꓲ꓾ ꓟꓯ-ꓓꓽ-ꓣꓲ꓾ ꓙꓬ-ꓑ-ꓠꓲ꓾ ꓕꓯ-ꓪꓯ-ꓠꓲ ꓐꓰ ꓲ-ꓖ-ꓡꓲ ꓥꓳꓽ ꓗꓪ ꓐꓰ ꓫꓸ ꓕꓱ ꓢꓯꓼ ꓗꓷ ꓢꓴ ꓧꓳꓽ ꓢꓴ ꓟꓲ ꓥ ꓡꓳ꓿ ꓮ ꓡꓲ ꓘꓳ-ꓑ-ꓠꓲ ꓕꓲ ꓟꓹ ꓟꓲ ꓬꓲ ꓐꓰ ꓬꓲ ꓢꓯꓸ ꓐꓬꓱꓽ ꓔꓯ ꓛꓳꓽ ꓒꓯꓹ ꓐꓴ ꓐꓱ ꓶ ꓔꓳꓹ ꓙ ꓔ ꓟ ꓟꓽ ꓙꓳ꓿ ꓬꓲ ꓚꓲ ꓛꓬ ꓡꓰ ꓔꓳꓹ ꓙ ꓔ ꓟ ꓥ ꓡꓳ꓿ ꓙꓯ ꓗꓲ ꓛꓬ ꓠꓬ ꓜꓳꓽ ꓡꓯꓽ ꓘꓳ ꓟ ꓢꓯꓸ ꓐꓬꓱꓽ ꓔꓯ ꓗꓷ ꓗꓸ ꓠꓯꓸ ꓬꓲ ꓡꓯꓼ ꓒꓵꓹ ꓘꓴꓽ ꓗꓪ ꓪꓳꓽ ꓔꓳ ꓓꓵꓽ ꓙꓰ ꓠꓹ ꓟ ꓠꓬꓲꓽ ꓠꓬꓲ ꓞꓲ ꓢꓯꓼ ꓕꓵꓼ ꓗꓷꓳ꓿ ꓖꓳ ꓡꓱ ꓥ ꓟꓲ ꓪꓳꓽ ꓔꓳ ꓖꓳ ꓟ ꓠꓬ ꓠꓱꓸ ꓐꓯꓼ ꓕꓲ ꓣꓳ ꓢꓲꓽ ꓞꓲ ꓥ ꓟ ꓔꓯ ꓗꓸ ꓠꓯꓸ ꓕꓯ ꓢꓲ ꓢꓷꓸ ꓡꓰˍ ꓡꓳ꓿ ꓬꓲ ꓠꓬ Most Stunned by a Living Actor ꓐꓱ ꓶ Guinness World ꓗꓪ ꓧꓪ ꓡꓰ ꓗꓷꓳ꓿ Amarok ꓖꓼ ꓢꓯꓸ ꓐꓱ ꓔꓯꓹ ꓔꓬ ꓕꓯ ꓠꓻ ꓓꓴ ꓓꓴ ꓡꓰ ꓢꓲ ꓬꓲ ꓪꓴꓸ ꓓꓵ ꓪꓳꓽ ꓔꓳ ꓗꓪ ꓒ-ꓡ-ꓢ-ꓔꓲ ꓧꓳꓽ ꓪ ꓡꓰꓳ꓿ ꓬꓲ ꓠꓬ ꓛꓬ-ꓡꓲ ꓛꓬ-ꓑ-ꓡꓲ ꓔꓯ ꓠꓲꓹ ꓠꓵ ꓢꓴ ꓕꓲ ꓣꓳ ꓥꓳ꓿ ꓙꓬ-ꓗꓷ ꓛꓬ ꓠꓬ ꓡꓯꓼ ꓟ ꓔ ꓔꓳꓹ ꓬꓰˍ ꓟ ꓔꓯ ꓟꓬꓽ ꓠꓬꓲ ꓠꓲꓹ ꓫꓵˍ ꓡꓳ꓿ ꓛꓬ ꓠꓬ ꓐꓴ-ꓓꓲ ꓗꓸ ꓠꓯꓸ ꓞꓳ ꓢꓴ ꓕꓲ ꓣꓳ ꓥ ꓡꓳ꓿ ꓬꓲ ꓠꓬ ꓘꓯ-ꓔꓳ-ꓠꓲ꓾ ꓟꓯ-ꓓ-ꓣꓲ꓾ ꓲ-ꓖ-ꓡꓲ꓾ ꓙꓽ-ꓟꓯ꓾ ꓘꓳ-ꓣꓲ-ꓬꓴ꓾ ꓙ-ꓑ-ꓠꓲ꓾ ꓢꓲ-ꓑꓯ-ꓠꓲ꓾ ꓕꓯ ꓥꓳ ꓫꓴ ꓥꓳ ꓙꓰ ꓮ ꓟꓬꓹ ꓫꓸ ꓕꓱ ꓐ ꓡ ꓢꓴ ꓕꓲ ꓣꓳ ꓟꓲ ꓥ ꓡꓳ꓿ ꓠꓽ ꓠꓹ ꓢꓰꓽ ꓖꓶ ꓢꓴ ꓮꓽ ꓙꓵ ꓔꓯ ꓮꓽ ꓘꓶꓸ ꓫꓸ ꓟꓳ ꓥ꓿ ꓕꓱ ꓕꓲ ꓒ ꓔꓲ ꓒ ꓪ ꓔꓲ ꓢꓷꓸ ꓙ ꓟꓳ ꓙ ꓘꓶꓻ ꓓꓰ ꓥꓯ ꓢꓲ-ꓢꓲ-ꓡꓲ-ꓬ ꓕꓲ ꓣꓳ ꓗꓪ ꓐꓰ ꓢꓷꓸ ꓙ ꓟꓳ ꓙ ꓩꓴ ꓡ ꓥꓳ꓿ ꓪꓴ-ꓢ ꓟꓬꓱꓽ ꓝꓲ ꓓꓴ ꓟꓬꓱꓽ ꓬꓲꓻ ꓙ ꓟ ꓟꓬꓱꓽ ꓗꓪ ꓠꓬꓽ ꓠꓬꓲ ꓢꓰꓸ ꓔꓬ ꓢꓰꓽ ꓓꓴ ꓐ ꓡ ꓠꓹ ꓟ ꓐꓱ ꓶ ꓪꓽ ꓘꓴ ꓙ ꓠꓹ ꓟ ꓢꓰꓽ ꓖꓶˍ ꓟ꓿ ꓪꓴ-ꓢ ꓟꓬꓱꓽ ꓝꓲ ꓓꓴ ꓟꓬꓱꓽ ꓬꓲꓻ ꓙ ꓟ ꓟꓬꓱꓽ ꓗꓪ ꓠꓬꓽ ꓠꓬꓲ ꓢꓰꓸ ꓔꓬ ꓢꓰꓽ ꓓꓴ ꓐ ꓡ ꓠꓹ ꓟ ꓐꓱ ꓶ ꓪꓽ ꓘꓴ ꓙ ꓓꓴ ꓬꓲꓻ ꓡꓯꓸ ꓐꓰ ꓡꓳꓹ ꓬꓲ ꓟ ꓠꓽ ꓦꓰꓼ ꓠꓬꓲ ꓮꓲ-ꓙꓲ-ꓡꓴ-ꓢ ꓪꓽ ꓘꓴ ꓙ ꓔꓯ ꓔꓲ ꓒ ꓪ ꓔꓲ ꓡꓲ ꓣꓳ ꓞꓲ ꓡꓲ ꓡꓲ ꓢꓰꓼ ꓖꓶ ꓔ ꓟ ꓥꓳ꓿ ꓕꓲ ꓣꓳ ꓐꓰ ꓕꓲ ꓣꓳ ꓒꓴ ꓛꓳ ꓢꓰꓸ ꓔꓬ ꓢꓲ ꓠꓬꓲ ꓠꓴ ꓠꓲꓹ ꓐꓰ ꓔꓱꓹˍ ꓟ ꓚꓱꓹ ꓗꓪ ꓕꓲ ꓪꓽ ꓛꓳ ꓫꓵꓽ ꓠꓹ ꓟ ꓪꓴ-ꓢ ꓟꓬꓱꓽ ꓚꓱꓹ ꓝꓲ ꓓꓴ ꓟꓬꓱꓽ ꓚꓱꓹ ꓗꓪ ꓛꓳ ꓫꓵꓽ ꓢꓴ ꓟꓬꓽ ꓡ ꓠꓹ ꓟ ꓐꓱ ꓶ ꓪꓽ ꓘꓴ ꓓꓴ ꓬꓲꓻ ꓡꓯꓸ ꓐꓰ ꓐꓰ ꓖꓶ ꓔ ꓟ ꓥꓳ꓿ ꓮꓲ-ꓙꓲ-ꓡꓴ-ꓢ ꓪꓽ ꓟꓽ ꓘꓪ ꓟ ꓟꓲ ꓕꓲ ꓗꓪ ꓪ ꓔꓲ ꓗꓸ ꓗꓪ ꓪꓽ ꓘꓴ ꓜꓲꓼ ꓡ ꓟ ꓘꓴ ꓜꓲ ꓞꓳ ꓢꓲ ꓤ ꓪꓴ ꓔꓯ ꓔꓲ ꓒ ꓪ ꓔꓲ ꓡꓰ ꓠꓲꓹ ꓡꓱꓼ ꓡꓱ ꓐꓰ ꓒꓴꓽ ꓗ ꓬꓰˍ ꓡꓳ꓿ ꓙꓲˍ ꓟ ꓮ ꓣꓳ ꓡꓳꓸ ꓒ ꓠꓽ ꓦꓰꓼ ꓠꓬꓲ ꓗꓪ ꓔꓲ ꓒ ꓪ ꓔꓲ ꓡꓰ ꓢꓲꓽ ꓫꓬ ꓓꓳ ꓶ ꓶꓼ ꓓꓳ ꓫꓵꓸ ꓓꓳ ꓗꓪ ꓐꓰ ꓢꓲ ꓒꓽ ꓬꓰ-ꓢꓴ ꓠꓬ ꓬꓲ ꓚꓲ ꓛꓬ ꓙꓲˍ ꓟ ꓮ ꓣꓳ ꓡꓳꓸ ꓒ ꓐꓰ ꓟꓽ ꓖꓶ ꓔ ꓟ ꓥꓳ꓿ ꓬꓲ ꓠꓬ ꓬꓲ ꓮ ꓣꓳ ꓜꓴ ꓔꓯ ꓢꓷꓸ ꓔ ꓡꓳ꓿ ꓬꓲ ꓪꓽ ꓔꓯ ꓠꓲꓹ ꓠꓴ ꓢꓲ ꓬꓲ ꓪꓽ ꓐꓱ ꓶ ꓢꓯꓼ ꓟꓬ ꓖꓶ ꓗꓷ ꓟ ꓥ ꓡꓳ꓿ ꓕꓱ ꓟ ꓠꓬ ꓣꓳ ꓐꓱ ꓶ ꓪꓴ-ꓢ ꓡꓰ ꓖꓶˍ ꓟ ꓡꓲ ꓫꓵꓽ ꓥ ꓡꓳ꓿ ꓔꓲ ꓒ ꓜꓶ ꓪꓴ-ꓢ ꓟꓬꓱꓽ ꓗꓪ ꓘꓴ ꓟꓶ ꓢꓴ ꓐꓴ ꓐꓱ ꓶ ꓪꓴ-ꓢ ꓤ ꓠꓱ ꓤ ꓐꓴ ꓐꓰ ꓕꓲ ꓪꓺꓼ ꓪꓽ ꓘꓴˍ ꓟ ꓟꓶ ꓠꓬꓲ ꓠꓲꓹ ꓡꓱ ꓗꓸ ꓛꓲˍ ꓡꓳ ꓐꓰ ꓔꓲ ꓒ ꓪ ꓔꓲ ꓡꓰ ꓐꓰ ꓔ ꓡꓳ꓿ ꓘꓴ ꓜꓲ ꓞꓳ ꓠꓬ ꓕꓱ ꓕꓲ ꓢꓶ ꓠꓲꓸ ꓗꓪ ꓝꓲ ꓓꓴ ꓟꓬꓱꓽ ꓬꓰ ꓠꓹ ꓟ ꓮꓽ ꓘꓶꓸ ꓣꓱꓽ ꓬꓰˍ ꓡꓳ꓿ ꓪꓴ-ꓢ ꓐꓰ ꓕꓲ ꓪꓺꓼ ꓚꓲ ꓛꓬ ꓐꓰ ꓠꓴ ꓛꓳ ꓕꓲ ꓛꓳ ꓐꓴ ꓔꓯ ꓠꓲꓹ ꓡꓱ ꓡꓱ ꓐꓰ ꓝꓲ ꓓꓴ ꓟꓬꓱꓽ ꓔꓯ ꓣꓱꓽ ꓔꓬ ꓟ ꓬꓲ ꓪꓽ ꓔꓯ ꓢꓰꓼ ꓖꓶ ꓠꓹ ꓟ ꓠꓹ ꓠꓹ ꓖꓶ ꓠꓹ ꓟ ꓘꓳ ꓣꓴ ꓠꓹ ꓟ ꓬꓲꓻ ꓙ ꓔꓳꓹ ꓙ ꓠꓹ ꓟ ꓔꓲ ꓒ ꓪ ꓔꓲ ꓡꓰ ꓢꓰꓼ ꓗꓷ ꓔ ꓡꓳ꓿ ꓔꓲ ꓒ ꓪ ꓔꓲ ꓒ-ꓣ-ꓢꓲ ꓡꓰ ꓝꓲ ꓓꓴ ꓟꓬꓱꓽ ꓬꓰ ꓢꓴ ꓐꓴ ꓐꓱ ꓶ ꓪꓽ ꓘꓴ ꓖꓶˍ ꓟ ꓦꓬꓼ ꓠꓬꓲ ꓬꓲ ꓐꓯ ꓘꓶꓽ ꓗꓪ ꓐꓰ ꓪꓴ-ꓢ ꓗꓪ ꓐꓰ ꓣꓳ ꓶꓼ ꓓꓰꓽˍ ꓟ ꓡꓰ ꓐꓰ ꓕꓲ ꓣꓳˍ ꓐꓰ ꓕꓲ ꓣꓳ ꓒꓴꓽ ꓛꓳ ꓢꓲ ꓠꓴ ꓠꓲꓹ ꓐꓰ ꓔꓱꓹˍ ꓟ ꓚꓱꓹ ꓗꓪ ꓕꓲ ꓠꓲꓹ ꓕꓲ ꓪꓽ ꓬꓲꓻ ꓙ ꓛꓳ ꓫꓱꓽ ꓠꓹ ꓟ ꓐꓰ ꓞꓳ ꓡꓱ ꓤ ꓐꓴ ꓔꓯ ꓠꓲꓹ ꓡꓱꓻ ꓡꓱ ꓘꓳ ꓣꓴ ꓠꓹ ꓟ ꓔꓲ ꓒ ꓪ ꓔꓲ ꓡꓰ ꓣꓳ ꓡꓰ ꓢꓰꓼ ꓗꓷ ꓔ ꓡꓳ꓿ ꓬꓲ ꓟꓶ ꓗꓪ ꓐꓰ ꓔꓲ ꓒ ꓪ ꓔꓲ ꓡꓰ ꓢꓲ ꓒ ꓬꓰ-ꓢꓴ ꓘꓴˍ ꓟ ꓘꓴ ꓜꓲ ꓞꓳ ꓗꓪ ꓐꓰ ꓘꓴˍ ꓟ ꓔꓯ ꓟꓽ ꓙꓳ ꓠꓹ ꓟ ꓞꓳ ꓡꓱ ꓤ ꓐꓴ ꓔꓯ ꓮꓽ ꓘꓶꓸ ꓢꓰꓼ ꓖꓶ ꓓꓴ ꓬꓲꓼ ꓡꓯ ꓐꓰ ꓔꓲ ꓒ ꓪ ꓔꓲ ꓡꓰ ꓢꓰꓼ ꓗꓷ ꓔ ꓟ ꓥ ꓡꓳ꓿ ꓕꓱ ꓕꓲ ꓟ ꓠꓬ ꓟꓴꓽ ꓗꓪ ꓡꓰ ꓫꓴ ꓒꓴ ꓖꓶˍ ꓟ ꓬꓲ ꓙꓵꓽ ꓥ ꓡꓳ꓿ ꓥꓪ ꓠꓴ ꓮ ꓪꓰ ꓬꓰ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓗꓪ ꓡꓰ ꓫꓴ ꓔꓯ ꓠꓹ ꓠꓹ ꓘꓳ ꓣꓴ ꓚꓰ ꓓꓴ ꓬꓲꓼ ꓡꓯ꓿ ꓮꓽ ꓙꓵ ꓢꓴ ꓧꓪ ꓧꓪ ꓔꓬ꓿